ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲ ꓟꓲ ꓥꓪ ꓢꓯꓼ ꓖꓶ ꓠꓲꓹ ꓫꓵˍ ꓟ ꓠꓲ ꓝꓴꓲ ꓔꓬ ꓟ ꓐꓰ ꓖꓳ ꓓꓱ ꓔꓬ ꓟ ꓔꓯ ꓟꓳꓸ ꓢꓯꓼ ꓖꓶ ꓠꓲꓹ ꓫꓵ ꓥ꓿ ꓬꓳ ꓟꓬ ꓠꓬꓲ ꓟꓲ ꓠꓯ ꓗꓪ ꓡ ꓞꓳ ꓮꓽ ꓟꓬꓹ ꓙꓲ ꓧꓶꓸ ꓡꓰˍ ꓟ ꓙꓲ ꓙꓱ ꓕꓲ ꓟ ꓙꓳˍ ꓕꓲ ꓟ ꓐꓯ ꓟꓳꓸ ꓠꓲꓹ ꓫꓵˍ꓿ ꓕꓲ ꓟ ꓠꓬ ꓫꓵ ꓥ ꓐꓯ ꓕꓯ ꓟꓸ ꓒ ꓕꓲ ꓣꓳ ꓥ ꓠꓬꓲ ꓟꓸ ꓟ ꓕꓲ ꓣꓳ ꓗꓪ ꓐꓰ ꓟꓸ ꓒ ꓗꓪ ꓐꓰ ꓪꓽ ꓘꓴ ꓢꓲ ꓠꓲ ꓖꓳ ꓓꓱ ꓔꓲ ꓗꓷ ꓮꓸ ꓙꓵ ꓘꓴ ꓛꓪꓽ ꓔꓲ ꓗꓷ ꓕꓽ ꓝꓴꓲ ꓫꓬꓻ ꓬꓳ꓿ ꓪꓴ-ꓢ ꓤ ꓠꓱ ꓛꓱꓼ ꓡꓳ ꓙꓲ ꓫꓬꓻ ꓬꓳ ꓕꓱ ꓡꓱ ꓙꓲ ꓢꓴ ꓙꓳˍ꓿ ꓢꓲꓽ ꓫꓬ ꓟ ꓦ ꓟꓶ ꓬꓳ ꓐꓰ ꓕꓱ ꓡꓱ ꓙꓲ ꓢꓴ ꓙꓳˍ ꓥ꓿ ꓕꓱ ꓟ ꓠꓬ ꓙꓲ ꓧꓶꓸ ꓡꓰˍ ꓟ ꓙꓲ ꓙꓱ ꓕꓲ ꓟ ꓥ ꓬꓲꓼ ꓤ ꓠꓬꓲ ꓤ ꓐꓴ꓿ ꓮꓸ ꓫꓵ ꓑꓶꓸ ꓓꓴ ꓐꓯˍ ꓥ ꓐꓯ ꓠꓴ ꓠꓬꓲ ꓟꓲ ꓥꓪ ꓢꓯꓼ ꓖꓶ ꓠꓲꓹ ꓫꓵˍ ꓥ꓿ ꓬꓳ-ꓦ ꯊꓳ ꓶ 3 ꓕꓱ 5 ꓝꓲꓸ ꓗꓪ ꓢꓲ ꓒꓽ ꓬꓰ-ꓢꓴ ꓮ ꓡꓲ ꓐꓯˍ ꓥ ꓐꓯ ꓕꓯ ꓮ ꓟ ꓥ ꓟꓲ ꓬꓲꓻ ꓙꓬ ꓐꓰ ꓦ ꓡꓲ ꓦꓵꓻ ꓔ ꓟ ꓟꓽ ꓥ ꓕꓯ ꓠꓽ ꓪꓴ-ꓢ ꓗꓴꓷꓼ ꓗꓪ ꓓꓳ ꓡꓰ ꓟꓽ ꓓ꓿ ꓣꓱꓽ ꓕꓲ ꓗꓪ ꓬꓲꓻ ꓙꓬ ꓐꓰ ꓦ ꓐꓯˍ ꓟ ꓕꓲ ꓕꓲ ꓘꓶꓽ ꓔꓯ ꓓꓴꓽ ꓙꓽ ꓥꓳꓽ ꓡꓰˍ ꓟ ꓥ ꓪ꓿ ꓬꓲꓻ ꓙꓬ ꓐꓯˍ ꓟ ꓕꓲ ꓘꓶꓽ ꓐꓰ ꓦ ꓐꓯˍ ꓟ ꓕꓲ ꓘꓶꓽ ꓖꓳ ꓡꓱ ꓢꓲ ꓣꓳ ꓟꓬꓽ ꓠꓬꓲ ꓠꓬ ꓦ ꓐꓯˍ ꓟ ꓕꓲ ꓟ ꓔꓯ ꓟꓲ ꓢꓲ ꓕꓲ ꓟ ꓦ ꓐꓯˍ ꓟ ꓕꓲ ꓟ ꓮꓸ ꓫꓵ ꓐꓯˍ ꓟ ꓟꓸ ꓟꓲ ꓚ ꓟ ꓗꓪ ꓟꓽ ꓐ ꓬꓳ꓿ ꓬꓲꓻ ꓙꓬ ꓐꓯˍ ꓕꓲ ꓘꓶꓽ ꓟ ꓠꓯ ꓐ ꓫꓵ ꓕꓯ ꓬꓲꓻ ꓙꓬ ꓐꓯˍ ꓕꓽ ꓣꓳ ꓠꓽ ꓠꓲ ꓖꓪ ꓖꓳ ꓓꓱ ꓔꓲꓹ ꓖꓴ ꓗꓪ ꓙꓰ ꓧꓶꓽ ꓟꓴꓽ ꓗꓪ ꓠꓬ ꓢꓴ ꓖ ꓡ ꓟꓴ ꓕꓯꓹ ꓟꓴ ꓟꓬ ꓟ ꓗꓪ ꓕꓲ ꓟꓲ ꓠꓯ ꓡꓱꓸ ꓗꓪ ꓗꓪ ꓔꓬ ꓔꓬ ꓣꓳ ꓡꓰ ꓢꓴ ꓪꓴ ꓠꓴ ꓪꓽ ꓖꓳ ꓓꓱ ꓔꓲꓹ ꓔꓶ ꓗꓪ ꓟ ꓬꓲꓻ ꓙꓬ ꓟ ꓔꓯ ꓟꓳꓻ ꓣꓳ ꓫꓵ꓿ ꓪꓴꓸ ꓫꓬꓹ ꓕꓳ ꓗꓪ ꓠꓬ ꓬꓲꓻ ꓙꓬ ꓐꓯ ꓕꓽ ꓮꓽ ꓟꓬꓹ ꓫꓵ ꓬꓲꓻ ꓙꓬ ꓮꓽ ꓟꓬꓹ ꓫꓵ ꓙꓳˍ꓿ ꓢꓯꓼ ꓟꓬ ꓬꓲꓻ ꓙꓬ ꓚꓵ ꓚꓵ ꓬꓲꓻ ꓙꓬ ꓟ ꓔꓯ ꓐꓯˍ ꓟꓲ ꓟꓲ ꓙꓳˍ ꓡꓳ꓿ ꓗꓪ ꓔꓯ ꓗꓪ ꓬꓲꓻ ꓙꓬ ꓐꓯˍ ꓟ ꓠꓽ ꓠꓹ ꓫꓵ ꓔꓯ ꓐꓯˍ ꓬꓲꓼ ꓤ ꓠꓬꓲ ꓤ ꓐꓴ꓿ ꓬꓲ-ꓩꓴ-ꓢꓴ ꓕꓳ ꓶ 5 ꓕꓱ 26 ꓞꓲ ꓗꓪ ꓫꓵ ꓐꓯˍ ꓕꓽ ꓠꓲ ꓐꓯ ꓘꓶꓽ ꓐꓰ ꓬꓲꓻ ꓙꓬ ꓗꓪ ꓐꓰ ꓠꓴ ꓪꓽ ꓔꓯ ꓞꓲꓼ ꓫꓬ ꓡꓰ ꓟ ꓥ ꓪ ꓕꓱ ꓡꓱ ꓐꓱ ꓫꓵ꓿ ꓪꓴ-ꓢ ꓡꓰ ꓫꓸ ꓕꓱ ꓔ ꓟ ꓐꓯ ꓘꓶꓽ ꓢꓯꓼ ꓕꓱ ꓟ ꓔꓯ ꓟꓲ ꓪꓴ-ꓢ ꓐꓯ ꓘꓶꓽ ꓕꓱ ꓡꓱ ꓣꓱꓽ ꓥ꓿ ꓖꓳ ꓡꓱ ꓟꓲ ꓪꓴ-ꓢ ꓐꓯ ꓘꓶꓽ ꓝꓮꓲ ꓕꓲ ꓫꓵꓽ ꓠꓬ ꓫꓵꓽ ꓥ ꓪ ꓬꓰ-ꓢꓴ ꓔꓯ ꓟꓲ ꓐꓯ ꓘꓶꓽ ꓐꓱ ꓫꓵꓽ ꓥ꓿ ꓥꓪ ꓕꓱ ꓗꓪ ꓐꓯ ꓘꓶꓽ ꓐꓯ ꓕꓲ ꓘꓶꓽ ꓠꓬ ꓬꓰ-ꓢꓴ ꓙꓲ-ꓢꓴ ꓔꓯ ꓐꓯ ꓟ ꓥ ꓢꓲ ꓠꓲ ꓬꓲꓻ ꓙꓬ ꓐꓯ ꓟ ꓠꓬ ꓫꓵꓽ ꓔꓯ ꓐꓯ ꓟ ꓕꓽ ꓠꓲ ꓬꓰ-ꓢꓴ ꓫꓵꓽ ꓔꓯ ꓔꓯ ꓟ ꓥ ꓪ ꓬꓲꓼ ꓤ ꓠꓬꓲ ꓤ ꓐꓴ꓿ ꓖꓳ ꓡꓱ ꓠꓬꓲ ꓠꓬꓲ ꓟꓲ ꓥꓪ ꓠꓴ ꓪꓽ ꓡꓰ ꓠꓽ ꓠꓲ ꓠꓲ ꓫꓬ ꓟ ꓠꓽ ꓠꓲ ꓠꓴ ꓪꓽ ꓘꓹ ꓗꓪ ꓟꓸ ꓒ ꓡꓰ ꓖꓳ ꓓꓱ ꓔꓲ ꓡ ꓕꓽ ꓮꓸ ꓙꓬ ꓗꓪ ꓔꓲ ꓔ ꓟ ꓮꓸ ꓙꓬ ꓡꓳ ꓖꓳ ꓟ ꓪꓽ ꓠꓬꓲ ꓥ꓿ ꓠꓴ ꓝꓴꓲ ꓖꓳ ꓟ ꓠꓲ ꓫꓬꓻ ꓡꓰ ꓥ꓿ ꓥ ꓠꓬ ꓬꓰ-ꓢꓴ ꓫꓵꓽ ꓟ ꓢꓲ ꓠꓲ ꓪꓽ ꓠꓬꓲ ꓥ꓿ ꓬꓰ-ꓢꓴ ꓫꓵꓽ ꓗꓪ ꓐꓰ ꓢꓲ ꓠꓴ ꓝꓴꓲ ꓫꓬꓻ ꓡꓰ ꓥ꓿ ꓠꓴ ꓚꓲ ꓛꓬ ꓠꓴ ꓔꓲ ꓠꓴ ꓒꓳꓹ ꓖꓶ ꓥ꓿ ꓠꓴ ꓠꓲꓹ ꓟ ꓗꓪ ꓚꓳ ꓒꓳꓹ ꓖꓶ ꓓꓴꓽ ꓙꓽ ꓢꓪ ꓠꓬꓲ ꓖꓳ ꓡꓱ ꓠꓬꓲ ꓕꓱ ꓗꓪ ꓦ ꓐꓯ ꓟ ꓕꓱ ꓟ ꓡꓯꓸ ꓫꓵ ꓔꓯ ꓐꓯ꓾ ꓦ ꓐꓯ ꓟ ꓡꓯꓸ ꓫꓵ ꓔꓯ ꓐꓯ ꓕꓽ ꓠꓴ ꓪꓽ ꓥ ꓟꓲ ꓔꓱꓹ ꓟ ꓐꓯ ꓘꓶ꓾ ꓔꓱꓹ ꓟ ꓐꓯ ꓘꓶ ꓐꓯ ꓫꓵ ꓐꓯ꓿ ꓠꓬꓲ ꓟꓲ ꓢꓯꓼ ꓟꓬ ꓝꓸ ꓟ ꓪꓰ ꓛꓲ ꓟꓸ ꓟꓲ ꓚ ꓢꓴ ꓔꓯ ꓠꓬ ꓟꓽ ꓔꓱꓹ ꓟꓽ ꓔꓱꓹ ꓙꓳ ꓐꓯ ꓓꓱ ꓫꓵ꓿ ꓮ ꓠꓯ ꓥ ꓠꓴ ꓠꓴ ꓪꓽ ꓥ ꓟꓲ ꓔꓱꓹˍ ꓟ ꓐꓯ ꓘꓶꓽ ꓮꓸ ꓫꓵ ꓥ꓾ ꓢꓯꓼ ꓟꓬ ꓝꓸ ꓓꓴ ꓶꓼ ꓓꓳ ꓫꓱꓹ ꓓꓳ ꓔꓯ ꓑ ꓙꓽ ꓢꓲ ꓕꓱ꓿ ꓖꓳ ꓡꓱ ꓢꓯꓼ ꓟꓬ ꓝꓸ ꓟ ꓶꓼ ꓓꓳ ꓫꓱꓹ ꓓꓳ ꓟꓸ ꓟꓲ ꓚ ꓕꓱ ꓟ ꓠꓬ ꓟꓽ ꓔꓱꓹˍ ꓟ ꓟꓸ ꓟꓲ ꓟꓽ ꓥ꓿ ꓶꓼ ꓓꓳ ꓫꓱꓹ ꓓꓳ ꓠꓬ ꓔꓱꓹˍ ꓟ ꓐꓯ ꓘꓶꓽ ꓥ ꓢꓲ ꓠꓲ ꓢꓯꓼ ꓟꓬ ꓝꓸ ꓟ ꓐꓯ ꓘꓶꓽ ꓕꓱ ꓟ ꓥ ꓪ꓿ ꓥ ꓟ ꓑ ꓙꓽ ꓢꓲ ꓮꓸ ꓫꓵ ꓐꓯ ꓙꓲ-ꓢꓴ ꓔꓯ ꓙꓵꓻ ꓗꓷ ꓟ ꓗꓪ ꓐꓰ ꓮꓸ ꓫꓵ ꓟꓶˍ ꓙꓳ ꓐꓯ ꓖꓶ ꓙ ꓟꓳˍ ꓟ ꓢꓲꓽ ꓫꓬ ꓟ ꓦ ꓟꓶ ꓗꓷ ꓠꓬꓲ ꓐꓰ ꓙꓰ꓿ ꓮ ꓟꓯ꓿ ꓖꓳ ꓠꓬ ꓮꓸ ꓙꓵ ꓘꓪ ꓛꓳꓽ ꓔꓲ ꓢꓲ ꓢꓲꓽ ꓫꓬ ꓟ ꓦ ꓠꓴ ꓘꓳ ꓣꓴ ꓟꓳꓻ ꓫꓵ ꓟꓽ ꓥ꓿ ꓥ ꓖꓳ ꓡꓱ ꓠꓬꓲ ꓬꓰ-ꓢꓴ ꓔꓯ ꓙꓵꓻ ꓘꓳ ꓣꓴˍ ꓟ ꓗꓪ ꓐꓰ ꓢꓲꓽ ꓫꓬ ꓟ ꓦ ꓟꓶ ꓕꓯ ꓪꓴꓸ ꓕꓲ ꓣꓳ ꓟ ꓔꓯ ꓢꓲꓽ ꓫꓬ ꓟ ꓦ ꓦ ꓐꓲ ꓐꓯˍ ꓟ ꓬꓲ ꓙꓰ ꓐꓯˍ ꓟ ꓬꓰ-ꓢꓴ ꓫꓵꓽ ꓦ ꓐꓯˍ ꓟ ꓠꓬ ꓢꓲꓽ ꓫꓬ ꓟ ꓦ ꓣꓳ ꓠꓯꓸ ꓗꓪ ꓔꓬ ꓡ ꓢꓲ ꓪꓴ-ꓢ ꓤ ꓠꓴ ꓕꓲ ꓣꓳ ꓥꓳ ꓐꓯˍ ꓟ ꓣꓳ ꓔꓯ ꓢꓲꓽ ꓫꓬ ꓟ ꓦ ꓔꓬ ꓡ ꓢꓲ ꓦ ꓗꓪ ꓡ ꓞꓳ ꓫꓵꓽ ꓕꓲ ꓣꓳ ꓦꓲ ꓖꓶ ꓡꓳ ꓫꓵꓽ꓿ ꓦ ꓐꓯˍ ꓟ ꓢꓲꓽ ꓫꓬ ꓟ ꓠꓯ ꓐꓯ ꓔꓬ ꓫꓵꓽ꓿ ꓣꓳ ꓠꓯꓸ ꓗꓪ ꓢꓲꓽ ꓫꓬ ꓟ ꓔꓬ ꓡ ꓢꓴ ꓕꓲ ꓕꓲ ꓟ ꓢꓲ ꓠꓲ ꓣꓳ ꓦ ꓕꓲ ꓟ ꓬꓲ ꓪꓴꓸ ꓠꓬ ꓠꓲꓽ ꓤ ꓠꓴ ꓢ-ꓓꓯ ꓤ ꓠꓴ ꓛꓬꓽ ꓟꓴ ꓪ ꓖꓰ ꓠ ꓔꓳ ꓫꓵꓽ ꓕꓲ ꓞꓲꓼ ꓕꓲ ꓑ ꓫꓸ ꓙꓵ ꓠ ꓔꓳ ꓫꓵꓽ ꓦ ꓖꓳ ꓓꓱ ꓟꓳꓸ ꓟꓽ ꓓ꓿ ꓠꓴ ꓠꓯꓸꓼ ꓗꓪ ꓙꓳ ꓥꓪ ꓠꓯꓸꓼ ꓗꓪ ꓙꓳ꓿ ꓕꓲ ꓟ ꓬꓰ-ꓢꓴ ꓔꓯ ꓚ ꓙꓵꓻ ꓕꓲ ꓗꓪ ꓢꓲꓽ ꓫꓬ ꓟ ꓣꓳ ꓠꓯꓸꓼ ꓗꓪ ꓔꓬ ꓡ ꓕꓯ ꓣꓳ ꓦ ꓕꓲ ꓟ ꓪꓴ-ꓢ ꓤ ꓠꓴ ꓫꓬꓹ ꓦꓵ ꓟꓳ ꓫꓵꓽ꓾ ꓪꓴ-ꓢ ꓡꓰ ꓦꓵ ꓫꓵꓽ꓿ ꓠꓴ ꓔꓯ ꓮ ꓟ ꓡꓰ ꓦꓵ ꓕꓽ ꓠꓴ ꓮ ꓟ ꓚ ꓚꓴ ꓦꓵ ꓠꓽ ꓟ ꓐꓱ ꓠꓴ ꓔꓬ ꓫꓬꓹ ꓫꓵꓽ ꓕꓲ ꓢꓯꓼ ꓕꓴ ꓕꓲ ꓛꓬ ꓟ ꓥ꓿ ꓠꓴ ꓔꓯ ꓮ ꓟ ꓡꓰ ꓢꓲ ꓦꓵ ꓖꓶ ꓡꓳ ꓫꓵꓽ꓿ ꓕꓲ ꓟ ꓡꓰ ꓐꓰ ꓠꓴ ꓔꓯ ꓢꓲꓽ ꓫꓬ ꓟ ꓦ ꓡꓰ ꓢꓲ ꓦꓵ ꓖꓶ ꓡꓳ ꓫꓵꓽ꓿ ꓮ ꓡꓲ ꓦꓵ ꓖꓶ ꓮ ꓡꓲ ꓟ ꓔꓯ ꓦꓵ ꓖꓶ ꓥ ꓐꓯ ꓕꓯ ꓬꓰ-ꓢꓴ ꓔꓯ ꓙꓵꓻ ꓘꓳ ꓣꓴ ꓡ ꓢꓲ ꓔꓯ ꓢꓲꓽ ꓫꓬ ꓟ ꓦ ꓡ ꓢꓲ ꓠꓲ ꓪꓴ-ꓢ ꓤ ꓠꓱ ꓐꓯ ꓓꓴ ꓟ ꓡꓰ ꓢꓷꓸ ꓙ ꓟꓳ ꓙ ꓖꓶ ꓡꓳ ꓫꓵꓽ꓿ ꓣꓳ ꓟ ꓕꓳ ꓦꓲ ꓕꓱ 16 ꓝꓲ ꓗꓪ ꓵ ꓠꓬꓲ ꓖꓳ ꓡꓱ ꓠꓬꓲ ꓬꓲꓼ ꓤ ꓠꓴ ꓤ ꓐꓳ ꓠꓬꓲ ꓟꓲ ꓥꓪ ꓢꓯꓼ ꓖꓶ ꓠꓲꓹ ꓫꓵ ꓟ ꓠꓬꓲ ꓝꓴꓲ ꓔꓲ ꓓꓳ ꓫꓵ ꓟ ꓥ꓿ ꓙꓲ-ꓢꓴ ꓢꓲ ꓤ ꓕꓲ ꓣꓳ ꓒꓬꓱꓼ ꓡ ꓢꓯꓼ ꓟꓬ ꓝꓸ ꓟꓳ ꓢꓴ ꓕꓲ ꓣꓳ ꓔꓯ ꓖꓳ ꓓꓱ ꓔꓲ ꓖꓳ ꓫꓵ ꓥ꓿ ꓬꓲ ꓔꓯ ꓥꓳ ꓕꓲ ꓟ ꓬꓰ-ꓢꓴ ꓐ ꓬꓰ-ꓢꓴ ꓐ ꓐꓰ ꓕꓲ ꓪꓺꓼ ꓫꓵ ꓢꓲ ꓠꓲ ꓢꓲ ꓒꓽ ꓬꓰ-ꓢꓴ ꓐꓰ ꓝꓮꓲ ꓕꓲ ꓪꓺꓼ ꓢꓯꓸ ꓡ ꓐꓯ ꓟ ꓔꓯ ꓬꓲ ꓔꓯ ꓥꓳ ꓔꓱꓹ ꓫꓵ ꓥ꓿ ꓖꓳ ꓡꓱ ꓠꓬꓲ ꓠꓬꓲ ꓟꓲ ꓕꓲ ꓗꓪ ꓣꓳ ꓙꓽ ꓜꓲꓼ ꓡꓲ ꓝꓲ ꓡꓯ꓿ ꓠꓴ ꓚꓲ ꓛꓬ ꓠꓬ ꓪꓴ-ꓢ ꓟꓲꓽ ꓗꓪ ꓣꓳ ꓙ ꓢꓴ ꓕꓲ ꓣꓳ ꓥ ꓐꓯ ꓕꓯ ꓠꓴ ꓟꓲ ꓙꓽ ꓜꓲꓼ ꓡꓲ ꓝꓲ꓾ ꓠꓴ ꓟ ꓙꓽ ꓜꓲꓼ ꓐꓯ ꓠꓬ ꓠꓴ ꓘꓳ ꓞꓳ ꓮꓽ ꓙꓵ ꓥ ꓟꓲ ꓧꓶꓸ ꓡꓰ ꓓꓴ ꓪ ꓔꓲ ꓥꓳ꓿ ꓖꓳ ꓡꓱ ꓠꓬꓲ ꓠꓬꓲ ꓟꓲ ꓣꓳ ꓠꓽ ꓠꓲ ꓣꓳ ꓗꓪ ꓐꓰ ꓪꓽ ꓘꓴ ꓢꓲ ꓝꓴꓲ ꓫꓵꓻ ꓬꓰ ꓟ ꓟꓽ ꓥ꓿ ꓥ ꓐꓯ ꓮꓽ ꓙꓵ ꓗꓪ ꓐꓰ ꓫꓬꓻ ꓓꓻ ꓟ ꓟꓽ ꓥ꓿ ꓬꓰ-ꓢꓴ ꓫꓵꓽ ꓗꓪ ꓐꓰ ꓫꓬꓻ ꓡꓰ ꓫꓵꓽ ꓥ꓿ ꓖꓳ ꓡꓱ ꓠꓬꓲ ꓢꓯꓼ ꓟꓬ ꓝꓸ ꓟ ꓟꓸ ꓟꓲ ꓔꓯ ꓠꓴ ꓘꓳ ꓞꓳ ꓗꓪ ꓥ ꓟꓲ ꓢꓯꓼ ꓖꓶ ꓪ ꓖꓶ ꓪ ꓡꓰ ꓝꓲ ꓐꓯ ꓓꓳ ꓥ ꓕꓱ ꓡꓱ ꓢꓯꓼ ꓖꓶ ꓠꓲꓹ ꓫꓵ ꓥ꓿ ꓖꓳ ꓡꓱ ꓠꓬꓲ ꓦ ꓐꓯ ꓟ ꓠꓬ ꓢꓲꓽ ꓫꓬ ꓟ ꓥ ꓢꓲ ꓠꓲ ꓬꓲꓻ ꓙꓬ ꓐꓯ ꓟ ꓠꓬ ꓬꓰ-ꓢꓴ ꓫꓵꓽ ꓔꓯ ꓐꓯ ꓔꓬ ꓟ ꓥ ꓐꓰ ꓕꓱ ꓡꓱ ꓥꓪ ꓢꓯꓼ ꓖꓶ ꓠꓲꓹ ꓫꓵ ꓟ ꓕꓲ ꓗꓪ ꓥꓪ ꓪ ꓙꓲ-ꓢꓴ ꓔꓯ ꓐꓹ ꓐ ꓪꓴ-ꓢ ꓡꓰ ꓦ ꓗꓪ ꓟ ꓧꓪ ꓖꓳ ꓓꓱ ꓗꓪ ꓟ ꓪ ꓜꓲ ꓙꓲˍ ꓟ ꓶꓼ ꓤ ꓫꓱꓹ ꓤ ꓡꓴꓽ ꓖꓶ ꓡ ꓢꓲ ꓪ ꓜꓲ ꓙꓽ ꓜꓲꓼ ꓐ ꓡ ꓟ ꓕꓱ ꓟ ꓢꓯꓼ ꓪ ꓢꓲꓽ ꓫꓬ ꓟ ꓗꓪ ꓐꓰ ꓥ ꓟꓲ ꓡꓴꓽ ꓖꓶ ꓡ ꓝꓲ ꓐꓯ ꓢꓲ ꓠꓲ ꓬꓰ-ꓢꓴ ꓟꓲ ꓗꓪ ꓐꓰ ꓓꓰꓽ ꓢꓲ ꓠꓲ ꓠꓽ ꓥꓳ ꓪꓽ ꓘꓶꓻ ꓫꓸ ꓟꓳ ꓪ꓿